ꓮꓽ ꓛꓲ ꓢꓴ ꓧꓪ ꓧꓪ ꓠꓬꓲꓸ ꓠꓬꓲ ꓫꓵꓽ ꓫꓬ ꓕꓳ ꓢꓳ ꓠꓹ ꓟ ꓙꓵꓽ ꓗꓪ ꓣꓳ ꓦ ꓢꓰꓼ ꓟꓶˍ ꓟ ꓫꓵꓽ ꓫꓬ ꓕꓳ ꓶ ꓬꓲ ꓞꓲ ꓔꓯ ꓐꓰ ꓟ ꓖꓶ ꓡ ꓥꓳ꓿ ꓬꓰ-ꓡꓲ-ꓟꓲ ꓕꓳ ꓶ 46 ꓕꓱ 27 ꓝꓲ ꓗꓪ ꓖꓳ ꓡꓱ ꓥ ꓟꓲ ꓪꓴ-ꓢ ꓡꓰ ꓬꓲ ꓑ ꓫꓬꓼ ꓐꓴ ꓔꓯ ꓕꓱ ꓡꓱ ꓐꓯˍ ꓡꓳ꓿ ꓥꓪ ꓛꓳ ꓑꓸ ꓬ-ꓗꓴꓸ ꓕꓽ ꓙꓳ꓾ ꓥꓪ ꓑ ꓫꓬꓼ ꓬꓲ-ꓢꓷ-ꓡꓰꓳ ꓕꓽ ꓙꓽ ꓫꓸ꓿ ꓠꓴ ꓪꓽ ꓠꓬ ꓶꓼ ꓤ ꓟ ꓟꓴꓽ ꓗꓪ ꓔꓬ ꓠ ꓗꓷ ꓡꓰˍ ꓟꓲ ꓥꓪ ꓡꓰ ꓚꓱꓹ ꓙ ꓥꓳ꓿ ꓔꓯ ꓠꓴ ꓞꓲꓼ ꓤ ꓡꓲ ꓤ ꓐꓴ ꓔꓯ ꓠꓬ ꓶꓼ ꓤ ꓟ ꓟꓴꓽ ꓗꓪ ꓐꓰ ꓥꓪ ꓡꓰ ꓧꓳꓽ ꓓꓳ ꓡ ꓥꓳ꓿ ꓠꓴ ꓪꓽ ꓠꓬ ꓚꓱꓹ ꓬꓲꓼ ꓡ ꓢꓲ ꓢꓲ ꓡꓲ ꓡꓲ ꓙꓳ ꓢ ꓔꓬ ꓢ ꓥꓳ꓿ ꓮꓽ ꓟ ꓟꓲ ꓠꓴ ꓪꓽ ꓔꓯ ꓟꓽ ꓙꓳ ꓡꓰ ꓝꓲ꓿ 1 ꓢ-ꓟꓴ-ꓬꓰ ꓕꓳ ꓶ 23 ꓕꓱ 17 ꓝꓲ ꓗꓪ ꓬꓳ-ꓠ-ꓔ ꓡꓰ ꓬꓲ ꓔꓯ ꓕꓽ ꓙꓳ꓾ ꓥꓪ ꓐꓹ ꓐ ꓠꓽ ꓠꓴ ꓔꓯ ꓮ ꓡꓲ ꓬꓰ ꓟꓽ ꓐ ꓡ꓿ ꓠꓴ ꓠꓬ ꓮ ꓡꓲ ꓥ ꓟꓲ ꓬꓲ-ꓢꓷ-ꓡꓰ ꓐꓴ ꓪ ꓔꓲ ꓒꓬꓱꓼ ꓡ ꓢꓲ ꓥꓪ ꓠꓬ ꓠꓴ ꓠꓯꓸꓼ ꓗꓪ ꓕꓲ ꓣꓳ ꓟ ꓒꓬꓱꓼ ꓡ ꓥꓳ ꓐꓰ ꓥꓪ ꓐꓹ ꓐ ꓟꓲ ꓢꓶ ꓡꓳ ꓐꓰ ꓗꓷ ꓡꓳ꓿ ꓙꓲ ꓗ ꓐꓲ ꓟ ꓕꓳ ꓶ 20 ꓕꓱ 1 ꓝꓲ ꓗꓪ ꓝꓮꓲ ꓟꓳ-ꓫꓲ ꓡꓰ ꓠꓴ ꓪꓽ ꓠꓬ ꓙꓲ ꓙꓳ ꓢꓴ ꓔꓯ ꓓꓶꓽ ꓡꓰ ꓘꓳ ꓙꓰˍ ꓕꓯ ꓞꓳ ꓫꓵꓽ ꓐꓴ ꓟꓰꓼ ꓐꓰ ꓮꓸ ꓟꓴꓽ ꓐꓰ ꓟꓰꓼ ꓗ ꓡꓲ ꓠꓬ ꓠꓴ ꓪꓽ ꓔꓯ ꓟ ꓕꓲ ꓢꓲ ꓟꓬꓽ ꓟ ꓔꓯ ꓟꓳꓻˍ ꓟꓲ ꓕꓽ ꓙꓳ꓿ ꓮ ꓡꓲꓳ ꓐꓰ ꓠꓬ ꓬꓲ ꓙꓲ ꓟꓴꓽ ꓗꓪ ꓐꓰ ꓠꓴ ꓪꓽ ꓔꓯ ꓧꓳꓽ ꓓꓳ ꓡ ꓢꓴ ꓪꓴ-ꓢ ꓠꓽ ꓠꓴ ꓪꓽ ꓐꓰ ꓔꓬ ꓥꓳ꓿ 2 ꓚ ꓟꓲ ꓕꓳ ꓶ 32 ꓕꓱ 7 ꓝꓲ ꓗꓪ ꓬꓲ ꓡꓰ ꓢꓰꓼ ꓙꓳ ꓙꓳˍ ꓐꓰ ꓔꓬ ꓠꓲꓹ ꓪꓴꓽ ꓪꓴꓽ ꓡꓰ ꓔꓬ ꓬꓹ ꓫꓵꓽ ꓪ ꓔꓲ ꓐꓰ ꓬꓲ ꓔꓯ ꓛꓳ ꓡ ꓢꓴ ꓬꓲ ꓜꓴꓻ ꓕꓽ ꓟ ꓑꓶꓸ ꓓꓴ ꓠꓲꓹ ꓟ ꓕꓽ ꓙꓰ ꓡꓰ꓿ ꓮ ꓡꓲꓳ ꓐꓰ ꓠꓬ ꓣꓳꓽˍ ꓐꓰ ꓔꓬ ꓢꓴ ꓠꓬ ꓬꓲꓼ ꓐꓰ ꓔꓬ ꓢꓴ ꓢꓶꓸ ꓟꓽ ꓞꓲ ꓪꓴꓽˍ ꓡꓳ꓿ ꓠ ꓠꓹ ꓡꓳ ꓢ ꓙꓲ ꓔꓯ ꓮꓽ ꓘꓶꓸ ꓫꓸ ꓟꓳ꓿